ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓴ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲꓸ ꓠꓬꓲ ꓠꓽ ꓕꓲ ꓠꓬꓲ ꓗꓪ ꓣꓳ ꓐꓳ ꓑꓸ ꓙꓽ ꓪ ꓟ ꓠꓬ ꓢꓲꓽ ꓫꓬ ꓕꓳ ꓶ ꓵˍ ꓟ ꓘꓴ ꓜꓲ ꓞꓳ ꓚ ꓟꓲ ꓢꓲꓽ ꓫꓬ ꓕꓳ ꓶ ꓗꓪ ꓟ ꓟꓷꓽ ꓠꓷꓹ ꓚ ꓢꓴ ꓐꓴ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓙꓽ ꓪꓴꓸ ꓕꓲ ꓗꓪ ꓠꓬ ꓢꓲꓽ ꓫꓬ ꓕꓳ ꓶ ꓞꓲ ꓔꓯ ꓢꓲ-ꓢꓲ-ꓡꓲ-ꓮ ꓮꓸ ꓓꓴ ꓡꓰ ꓵ ꓟ ꓖꓶ ꓩꓴ ꓡ ꓥꓳ꓿ ꓟ-ꓡꓲ ꓠꓬ ꓪꓴ-ꓢ ꓔꓯ ꓫꓱꓽ ꓖꓶˍ ꓟ ꓡꓴꓽ ꓘꓹ ꓕꓳ ꓶ 1 ꓕꓱ 46 ꓝꓲ ꓗꓪ ꓐꓰ 56 ꓝꓲ ꓗꓪ ꓛꓲ ꓢꓲꓽ ꓫꓬ ꓕꓳ ꓶ ꓝꓲ ꓐꓰ ꓦ ꓢꓰꓽ ꓪꓽ ꓣꓳ ꓕꓲ ꓬꓲꓼ ꓡꓯ꓿ ꓖꓳ ꓕꓯ ꓟ-ꓡꓲ ꓠꓬ ꓕꓱ ꓡꓱ ꓐꓯˍ ꓡꓳ꓿ ꓥꓪ ꓶꓻ ꓟꓬ ꓠꓬ ꓢꓲ ꓒꓽ ꓔꓯ ꓫꓱꓽ ꓖꓶ ꓔꓬ ꓡꓳ꓿ ꓥꓪ ꓦꓬꓼ ꓟꓲ ꓪꓴ-ꓢ ꓥꓪ ꓚꓴꓹ ꓢꓲ ꓒꓽ ꓠꓲꓹ ꓗꓪ ꓗꓹ ꓛꓲ ꓔꓬ ꓡꓳ꓿ ꓮ ꓡꓲꓳ ꓐꓯ ꓠꓬ ꓮꓸ ꓫꓵ ꓟꓽ ꓒꓴ ꓟ ꓬꓲ ꓚꓳ ꓟ ꓥꓪ ꓔꓯ ꓬꓲ ꓟꓳꓼ ꓟꓴ ꓡꓳ꓿ ꓕꓱ ꓡꓱ ꓗꓳ ꓑꓳ ꓕꓲ ꓤꓶꓻ ꓡꓰ ꓕꓲ ꓤꓶꓻ ꓢꓴ ꓡꓰ ꓥꓪ ꓔꓯ ꓠꓬ ꓪꓴꓽ ꓙꓳ ꓫꓱꓹ ꓙꓳ ꓢꓴˍ ꓐꓰ ꓘꓴˍ ꓥꓳ꓿ ꓮ ꓡꓲꓳ ꓐꓯ ꓠꓬ ꓪꓽ ꓠꓬꓲˍ ꓟ ꓖꓳ ꓕꓲ ꓣꓳ ꓡꓰ ꓥꓪ ꓐꓱ ꓶ ꓟꓬꓱꓽ ꓓꓽ ꓟ ꓬꓰ ꓖꓶ ꓡꓳ꓿ ꓬꓲ ꓟꓬꓱꓽ ꓠꓬ ꓢꓲꓽ ꓫꓬ ꓡꓳ꓿ ꓬꓲ ꓔꓯ ꓙꓳ ꓒꓴ ꓢꓴ ꓕꓲ ꓤꓶꓻ ꓡꓰ ꓕꓲ ꓤꓶꓻ ꓔꓯ ꓬꓲ ꓫꓱꓸ ꓤ ꓠꓲ ꓟꓳꓸ ꓖꓶˍ ꓥꓳ꓿ ꓬꓲ ꓡꓲꓽ ꓪꓴꓽ ꓢꓰꓼ ꓙꓳˍ ꓟ ꓡꓰ ꓪꓽ ꓠꓬꓲˍ ꓟ ꓟꓬꓱꓽ ꓬꓰ ꓖꓶꓳ꓿ ꓠꓲꓹ ꓘꓹ ꓢꓴ ꓔꓯ ꓟꓲ ꓬꓲ ꓡꓰ ꓖꓼ ꓒꓲꓽ ꓩꓴ ꓖꓶꓳ꓿ ꓬꓲ ꓠꓬ ꓙꓵꓽ ꓪ ꓙꓳ ꓢꓴ ꓐꓴ ꓔꓯ ꓙꓵꓽ ꓠꓬꓲꓸ ꓕꓲ ꓗꓪ ꓐꓰ ꓣꓴ ꓬꓯꓼ ꓗꓷ ꓢꓲ ꓙꓽ ꓣꓳˍ ꓟ ꓡ ꓞꓳ ꓔꓯ ꓓꓳꓹ ꓟꓴ ꓖꓶˍ ꓡꓳ꓿ ꓦꓰꓼ ꓟꓷꓼ ꓢꓴ ꓔꓯ ꓠꓬ ꓟꓲꓸˍ ꓟ ꓜꓽ ꓓꓴ ꓡꓰ ꓐꓳ ꓡꓰ ꓝꓲ ꓢꓲ ꓞꓳ ꓐꓳ ꓔꓯ ꓠꓬ ꓬꓲ ꓖꓳ ꓬꓲꓼ ꓙꓰ ꓝꓲˍ ꓡꓳ꓿ ꓣꓳ ꓒꓴꓽ ꓒ ꓐꓴ ꓔꓯ ꓙ ꓟꓳ ꓔ ꓟ ꓡꓰ ꓐꓰ ꓬꓲ ꓠꓬ ꓬꓲ ꓙꓳ ꓑ ꓬꓲ-ꓢꓷ-ꓡꓰ ꓔꓯ ꓬꓰ ꓙ ꓡꓳ꓿ ꓮ-ꓐ-ꓡ-ꓦ ꓐꓰ ꓬꓲ ꓞꓲꓼ ꓤ ꓡꓰ ꓤ ꓐꓴ ꓔꓯ ꓕꓲ ꓞꓲꓼ ꓕꓲ ꓐ ꓬꓲ ꓫꓱ ꓤ ꓥꓳ ꓐꓰ ꓐꓯ ꓗꓷꓳ ꓐꓯˍ ꓡꓳ꓿ ꓟ-ꓡꓲ ꓠꓬ ꓬꓲ-ꓡꓲ-ꓫꓸ-ꓑꓱˍ ꓐꓰ ꓦ ꓐ ꓢ ꓟ ꓛꓵꓽ ꓔꓬ ꓗꓷ ꓠꓬ ꓬꓲ ꓦꓲ ꓗꓪ ꓬꓲꓼ ꓙꓰˍ ꓡꓳ꓿ ꓮ ꓟꓶ ꓬꓲ ꓖꓳ ꓟ ꓠꓬ ꓪꓴ-ꓢ ꓓꓳ ꓫꓱ ꓓꓳ ꓗꓪ ꓐꓰ ꓥ ꓡꓳ꓿ ꓡꓯꓼ ꓚ ꓢꓲ ꓥ ꓟꓲ ꓘꓴ ꓜꓲ ꓞꓳ ꓚ ꓟꓲ ꓙꓴ ꓔꓯ ꓠꓬ ꓒꓳ-ꓡꓳ ꓬꓰ ꓟꓲ ꓡꓰ ꓑꓰꓽ ꓟ ꓗꓷ ꓩꓴ ꓡ ꓥꓳ꓿ RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓡꓰ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓢꓲꓽ ꓫꓬ ꓢꓴ ꓐꓴ ꓚ ꓟꓲꓽ ꓗꓪ ꓐꓰ ꓢꓲ ꓒꓽ ꓬꓰ-ꓢꓴ ꓙꓲ-ꓢꓴ ꓬꓲ ꓧꓪꓽ ꓗꓳ ꓓꓱꓽ ꓥ ꓟ ꓢꓲꓽ ꓫꓬ ꓑ ꓑ ꓔꓯ ꓞꓳ ꓡꓱ ꓞꓳ ꓡꓯꓸ ꓐꓴ ꓢꓷꓸ ꓠꓹ ꓟ ꓐꓱ ꓲ-ꓓ-ꓠꓯꓸ ꓪꓯꓸ ꓢꓯꓸ ꓗꓪ ꓗꓷ ꓖꓶ ꓢꓲ ꓠꓬꓲ ꓢꓷꓸ ꓡꓲ ꓓꓴ ꓮꓽ ꓟꓬꓹ ꓫꓵꓽ ꓙꓳˍ ꓟ ꓔꓯ ꓡꓽ ꓞꓳ ꓮꓽ ꓟꓬꓹ ꓔꓯ ꓟꓸ ꓖꓶ ꓢꓴ ꓢꓲꓽ ꓫꓬ ꓢꓴ ꓗꓸ-ꓡꓳ-ꓢꓲ ꓚ ꓟꓲꓽ ꓔꓯ ꓚ ꓟꓸ ꓖꓶ ꓓꓴ ꓥꓳ꓿ ꓢꓲꓽ ꓫꓬ ꓢꓴ ꓗꓸ-ꓡꓳ-ꓢꓲ ꓮꓽ ꓗ ꓔꓲ ꓠꓬ ꓲ-ꓔ-ꓡꓲ ꓗꓴꓷꓼ ꓗꓪ ꓐꓰ ꓞꓳ ꓡꓱ ꓞꓳ ꓡꓯꓸ ꓕꓲ ꓣꓳˍ ꓟꓲ ꓥ ꓡꓳ꓿ ꓬꓲ ꓠꓬ ꓢꓲ ꓒꓽ ꓬꓰ-ꓢꓴ ꓬꓲ ꓧꓪꓽ ꓗꓳ ꓓꓱꓽ ꓥ ꓢꓲꓽ ꓫꓬ ꓑ ꓑ ꓔꓯ ꓮꓽ ꓘꓶꓸ ꓛꓲ ꓠꓲꓹ ꓠꓴ ꓢꓲ ꓠꓬꓲ ꓒꓴꓽ ꓛꓳ ꓢꓴ ꓕꓲ ꓣꓳˍ ꓟꓲ ꓥ ꓡꓳ꓿ ꓢꓲꓽ ꓫꓬ ꓢꓴ ꓗꓸ-ꓡꓳ-ꓢꓲ ꓔꓯ 1991 ꓘꓳꓼ ꓕꓯ ꓲ-ꓖ-ꓡꓯ ꓗꓴꓷꓼ ꓡꓯ-ꓓ ꓡꓳ ꓒꓱ ꓗꓪ ꓬꓲ ꓔꓯ ꓦꓵꓻ ꓗꓷ ꓟ ꓟꓲ ꓥ ꓡꓳ꓿ ꓬꓲ ꓐꓹ ꓐ ꓢꓲ ꓟꓹ ꓟ ꓠꓬ ꓲ-ꓔ-ꓡꓲ ꓞꓳ ꓫꓵꓽ ꓥ ꓡꓳ꓿ ꓢꓲꓽ ꓫꓬ ꓢꓴ ꓗꓸ-ꓡꓳ-ꓢꓲ ꓔꓯ ꓒꓬꓱꓽ ꓟꓳꓻ ꓗꓷ ꓗꓸ ꓠꓯ ꓬꓲ ꓪꓽ ꓕꓲ ꓦꓲ ꓠꓬ ꓲ-ꓔ-ꓡꓲ ꓗꓴꓷꓼ ꓗꓪ ꓔꓬ ꓗꓷ ꓟ ꓟꓲ ꓥ ꓡꓳ꓿ ꓢꓲꓽ ꓫꓬ ꓢꓴ ꓗꓸ-ꓡꓳ-ꓢꓲ ꓠꓬ ꓲ-ꓔ-ꓡꓲ ꓗꓴꓷꓼ ꓗꓪ ꓪꓴꓽ ꓡ ꓢꓲ ꓠꓬꓲ ꓟꓲ ꓠꓯ ꓢꓷꓸ ꓠꓲꓹ ꓕꓳ ꓶ ꓔꓯ ꓥ ꓟꓲ ꓢꓳ ꓣꓳ ꓟꓶ ꓡꓰˍ ꓟ ꓟꓲ ꓥ ꓡꓳ꓿ ꓢꓲꓽ ꓫꓬ ꓢꓴ ꓗꓸ-ꓡꓳ-ꓢꓲ ꓠꓬ ꓪꓴ-ꓢ ꓡꓰ ꓬꓲ ꓔꓯ ꓖꓶˍ ꓟ ꓡꓯꓼ ꓫꓴ ꓠꓬ ꓬꓲ ꓠꓬ ꓡ ꓞꓳ ꓮꓽ ꓟꓬꓹ ꓔꓯ ꓠꓲꓹ ꓠꓴ ꓗꓴꓸ ꓢꓴ ꓝꓮꓲ ꓬꓲ ꓛꓳꓽ ꓒꓯꓹ ꓐꓴ ꓔꓯ ꓮꓽ ꓘꓶꓸ ꓛꓲ ꓠꓲꓹ ꓠꓴ ꓗꓴꓸ ꓢꓴ ꓕꓲ ꓣꓳˍ ꓟꓲ ꓥ ꓡꓳ꓿ ꓬꓲ ꓠꓬ ꓮꓽ ꓘꓶꓸ ꓛꓲ ꓓꓻ ꓢꓴ ꓕꓲ ꓣꓳˍ ꓟꓲ ꓥ ꓡꓳ꓿ ꓖꓳ ꓟ ꓡꓰ ꓟꓽ ꓞꓲ ꓬꓲ ꓠꓬ ꓢꓲ ꓒꓽ ꓬꓰ-ꓢꓴ ꓧꓪꓽ ꓗꓳ ꓓꓱꓽ ꓥ ꓟ ꓢꓲꓽ ꓫꓬ ꓗꓳ ꓓꓱꓽ ꓢꓲꓽ ꓫꓬ ꓑ ꓑ ꓔꓯ ꓮꓽ ꓘꓶꓸ ꓛꓲ ꓠꓲꓹ ꓠꓴ ꓢꓲ ꓠꓬꓲ ꓒꓴꓽ ꓛꓳ ꓢꓴ ꓤ ꓠꓱ ꓤ ꓕꓲ ꓣꓳ ꓥ ꓟ ꓪꓴꓸ ꓠꓬꓲ ꓬꓲ ꓞꓲꓼ ꓫꓵꓽ ꓘꓳ ꓡꓳˍ ꓟ ꓙꓵꓹ ꓕꓯ ꓢꓲꓽ ꓫꓬ ꓗꓳ ꓓꓱꓽ ꓢꓲꓽ ꓫꓬ ꓑ ꓑ ꓔꓯ ꓘꓳ ꓣꓴ ꓟꓶ ꓡꓰˍ ꓟ ꓟꓲ ꓥ ꓡꓳ꓿ ꓖꓳ ꓡꓱ ꓥ ꓟꓲ ꓬꓲ ꓐꓹ ꓐ ꓢꓲ ꓟꓹ ꓟ ꓠꓬ ꓪꓴ-ꓢ ꓟꓽ ꓦ ꓡꓱ ꓢꓴ ꓥ ꓡꓳ꓿ ꓢꓲꓽ ꓫꓬ ꓢꓴ ꓗꓸ-ꓡꓳ-ꓢꓲ ꓠꓬ ꓕꓲ ꓠꓬꓲ ꓡꓰ ꓕꓲ ꓠꓬꓲ ꓪꓽ ꓘꓴ ꓦꓲ ꓗꓪ ꓙꓰ ꓢꓲ ꓠꓬꓲ ꓟꓲ ꓢ ꓔꓲꓸˍ ꓟ ꓪꓽ ꓘꓴ ꓙꓵꓹ ꓗꓪ ꓙꓰ ꓢꓲ ꓠꓬꓲ ꓢꓲꓽ ꓫꓬ ꓗꓳ ꓓꓱꓽ ꓔꓯ ꓕꓲ ꓠꓬꓲ ꓡꓰ ꓕꓲ ꓠꓬꓲ ꓘꓳ ꓣꓴˍ ꓟ ꓟꓲ ꓥ ꓡꓳ꓿ ꓢꓲꓽ ꓫꓬ ꓢꓴ ꓗꓸ-ꓡꓳ-ꓢꓲ ꓠꓬ ꓢꓲꓽ ꓫꓬ ꓗꓳ ꓓꓱꓽ ꓙꓳˍ ꓟ ꓪꓽ ꓘꓴ ꓦꓲ ꓗꓪ ꓙꓰ ꓢꓲ ꓠꓬꓲ ꓮ ꓕꓯ ꓥ ꓟꓲ ꓪꓽ ꓘꓴ ꓢꓴ ꓣꓳ-ꓙ-ꓣꓲ ꓪꓽ ꓘꓴ ꓢꓴˍ ꓟꓲ ꓥ ꓡꓳ꓿ ꓬꓲ ꓠꓬ ꓟꓲ ꓠꓯ ꓢꓷꓸ ꓠꓲꓹ ꓕꓲ ꓒꓳꓹ ꓗꓪ ꓥ ꓟꓲ ꓮꓽ ꓘꓶꓸ ꓛꓲ ꓓꓻ ꓢꓴ ꓞꓳ ꓡꓱ ꓞꓳ ꓡꓱ ꓕꓲ ꓣꓳ ꓥ ꓟ ꓪꓴꓸ ꓠꓬꓲ ꓗꓳ-ꓟꓬꓱ-ꓓ ꓢꓷꓸ ꓠꓲꓹ ꓔꓯ ꓥ ꓟꓲ ꓢꓷꓸ ꓢꓴ ꓕꓲ ꓣꓳˍ ꓟꓲ ꓥ ꓡꓳ꓿ ꓖꓳ ꓗꓸ ꓠꓯ ꓬꓲ ꓠꓬ ꓗꓳ-ꓟꓬꓱ-ꓓ ꓗꓪ ꓐꓰ ꓑꓳ-ꓖ-ꓣ-ꓟꓲ ꓐꓳ ꓢꓲ ꓠꓬꓲ ꓪꓯꓸ ꓢꓯꓸ ꓫꓬꓹ ꓢꓲ ꓠꓬꓲ ꓟꓴꓽ ꓗꓴꓸ ꓓꓴ ꓢꓴ ꓗꓪ ꓙꓳˍ ꓟ ꓢꓲ ꓒꓽ ꓬꓰ-ꓢꓴ ꓬꓲ ꓧꓪꓽ ꓖꓳ ꓓꓱ ꓥ ꓟ ꓢꓲꓽ ꓫꓬ ꓖꓳ ꓓꓱ ꓢꓲꓽ ꓫꓬ ꓑꓸ ꓑꓸ ꓗꓪ ꓐꓰ ꓢꓷꓸ ꓡꓰ ꓓꓴ ꓟꓸ ꓖꓶˍ ꓟ ꓮꓽ ꓟꓬꓹ ꓫꓵꓽ ꓔꓯ ꓐꓳ ꓢꓲ ꓠꓬꓲ ꓪꓯꓸ ꓢꓯꓼ ꓗꓪ ꓞꓳ ꓡꓱ ꓞꓳ ꓡꓰ ꓐꓴ ꓔꓯ ꓡꓳꓸ ꓟꓳꓻ ꓠꓹ ꓟ ꓐꓱ ꓶ ꓪꓽ ꓘꓴ ꓠꓹ ꓟ ꓐꓱ ꓶ ꓟꓸ ꓖꓶ ꓗꓷ ꓢꓴ ꓢꓲꓽ ꓫꓬ ꓢꓴ ꓕꓲ ꓣꓳˍ ꓟꓲ ꓥ ꓡꓳ꓿ ꓬꓲ ꓠꓬ ꓕꓲ ꓟꓵ ꓕꓲ ꓟꓴꓽ ꓗꓪ ꓙꓰ ꓢꓲ ꓢꓲ ꓒꓽ ꓬꓰ-ꓢꓴ ꓬꓲ ꓧꓪꓽ ꓖꓳ ꓓꓱ ꓥ ꓟ ꓢꓲꓽ ꓫꓬ ꓖꓳ ꓓꓱ ꓗꓪ ꓐꓰ ꓢꓷꓸ ꓡꓰ ꓓꓴ ꓮꓽ ꓟꓬꓹ ꓫꓵꓽ ꓔꓯ ꓔ ꓐꓳ ꓓꓱ ꓢꓲ ꓠꓬꓲ ꓪꓽ ꓘꓴ ꓔꓶꓸ ꓮꓽ ꓟꓬꓹ ꓗꓪ ꓔ ꓐꓳ ꓓꓱ ꓢꓲ ꓠꓬꓲ ꓡ ꓞꓳ ꓮꓽ ꓟꓬꓹ ꓔꓯ ꓢꓷꓸ ꓡꓰ ꓠꓹ ꓟ ꓐꓱ ꓶ ꓝꓮꓲ ꓢꓲꓽ ꓫꓬ ꓖꓳ ꓓꓱ ꓔꓯ ꓟꓲ ꓠꓯ ꓡ ꓞꓳ ꓐꓴ ꓢꓷꓸ ꓡꓰ ꓠꓹ ꓟ ꓐꓱ ꓶ ꓕꓳ ꓶ ꓗꓪ ꓐꓳ ꓢꓲ ꓠꓬꓲ ꓪꓯꓸ ꓢꓯꓼ ꓗꓪ ꓚꓰꓹ ꓖꓶ ꓢꓴ ꓟꓸ ꓖꓶ ꓢꓴ ꓥ ꓡꓳ꓿ ꓖꓳ ꓡꓱ ꓥ ꓟꓲ ꓟꓽ ꓟꓴ ꓫꓸ ꓟ ꓙꓵꓹ ꓕꓯ ꓬꓲ ꓠꓯꓸꓼ ꓗꓪ ꓢꓲ ꓗꓯ ꓢ ꓠꓻ ꓫꓵꓽ ꓒꓬꓱꓼ ꓡ ꓟ ꓟꓲ ꓥ ꓡꓳ꓿ ꓕꓱ ꓡꓱ ꓐꓰ ꓬꓲ ꓠꓯꓸꓼ ꓗꓪ ꓠꓻ ꓓꓴ ꓒꓬꓽ ꓓꓴ ꓮꓽ ꓘꓶꓸ ꓛꓲ ꓠꓻ ꓫꓵꓽ ꓠꓻ ꓙꓵꓽ ꓔꓳꓹ ꓜꓳꓽˍ ꓥ ꓟꓲ ꓬꓲ ꓠꓬ ꓬꓲ ꓠꓯꓸꓼ ꓗꓪ ꓠꓻ ꓓꓴ ꓔꓳꓹ ꓜꓳꓽˍ ꓟ ꓔꓯ ꓗ-ꓕꓳ-ꓡꓲ ꓘꓴ ꓜꓲ ꓞꓳ ꓐꓰ ꓟꓴꓽ ꓗꓴꓸ ꓓꓴ ꓗꓪ ꓙꓳˍ ꓟ ꓘꓴ ꓞꓳ ꓔꓯ ꓧꓳꓽ ꓪꓴꓸ ꓟꓴ ꓢꓴ ꓔꓲ ꓒ ꓪꓸ ꓔꓲ ꓐꓱ ꓶ ꓠꓻ ꓓꓴ ꓒꓬꓽ ꓓꓴ ꓔꓯ ꓪꓴ-ꓢ ꓠꓯꓸꓼ ꓗꓪ ꓔꓲ ꓗꓷ ꓟ ꓟꓲ ꓥ ꓡꓳ꓿ ꓕꓱ ꓡꓱ ꓐꓰ ꓬꓲ ꓔꓯ ꓠꓻ ꓫꓬꓹ ꓖꓶ ꓢꓴ ꓥ ꓟꓲ ꓢꓲꓽ ꓫꓬ ꓢꓴ ꓗ-ꓡꓳ-ꓫꓵ ꓠꓬ ꓬꓲ ꓧꓪꓽ ꓖꓳ ꓓꓱ ꓗꓪ ꓮꓽ ꓘꓶꓸ ꓛꓲ ꓠꓻ ꓓꓴ ꓙꓳˍ ꓥ ꓟꓲ ꓬꓲ ꓠꓬ ꓗꓹ ꓛꓲ ꓛꓲˍ ꓡꓰ ꓢꓯꓸ ꓔꓬ ꓟ ꓪꓴꓸ ꓠꓬꓲ ꓠꓻ ꓫꓬꓹ ꓖꓶ ꓢꓴ ꓟꓸ ꓒ ꓟꓸ ꓟ ꓓꓽ ꓪꓴ ꓥ ꓟꓲ ꓮꓽ ꓘꓶꓸ ꓛꓲ ꓓꓴ ꓙꓽ ꓟꓶ ꓡꓰˍ ꓟ ꓟꓲ ꓥ ꓡꓳ꓿ ꓬꓲ ꓠꓬ ꓟꓲ ꓠꓯ ꓗꓪ ꓐꓰ ꓧꓪꓽ ꓖꓳ ꓓꓱ ꓡꓳꓹ ꓬꓲ ꓗꓪ ꓛꓲ ꓗꓹ ꓗꓹ ꓛꓲ ꓛꓲˍ ꓡꓰ ꓢꓯꓸ ꓔꓬ ꓗꓷ ꓢꓴ ꓕꓲ ꓣꓳˍ ꓟꓲ ꓥ ꓡꓳ꓿ ꓬꓲ ꓡꓲꓽ ꓐꓯ ꓔ ꓟ ꓠꓬ ꓥꓪ ꓠꓬ ꓮꓽ ꓘꓶꓸ ꓛꓲ ꓗꓹ ꓛꓲˍ ꓡꓳ꓿ ꓮꓸ ꓫꓵ ꓑꓶꓸ ꓓꓴ ꓥ ꓐꓯˍ ꓠꓬ ꓣꓳꓽ ꓠꓬ ꓢꓲ ꓒꓽ ꓬꓰ-ꓢꓴ ꓬꓲ ꓧꓪꓽ ꓖꓳ ꓓꓱ ꓥ ꓟ ꓢꓲꓽ ꓫꓬ ꓖꓳ ꓓꓱ ꓔꓯ ꓮꓽ ꓟꓬꓹ ꓛꓲ ꓘꓳ ꓣꓴ ꓪ ꓠꓬ ꓣꓳꓽ ꓠꓬ ꓕꓲ ꓠꓬꓲ ꓡꓰ ꓕꓲ ꓠꓬꓲ ꓢꓲ ꓒꓽ ꓬꓰ-ꓢꓴˍ ꓡꓰ ꓐꓰ ꓪꓽ ꓡꓰ ꓧꓳ ꓫꓱꓹ ꓡꓰ ꓧꓳꓽˍ ꓡꓳ ꓐꓰ ꓐꓯ ꓔ ꓟ ꓟꓲ ꓥ ꓡꓳ꓿ ꓖꓳ ꓐ ꓡꓰ ꓟꓽ ꓞꓲ ꓣꓳꓽ ꓠꓬ ꓟꓲ ꓠꓯ ꓗꓪ ꓧꓪꓽ ꓖꓳ ꓓꓱ ꓡꓳꓹ ꓬꓰˍ ꓥ ꓟꓲ ꓟꓴꓽ ꓗꓪ ꓗꓴꓷꓼ ꓗꓪ ꓛꓲ ꓬꓰ ꓓꓴ ꓥꓳ ꓐꓰ ꓐꓯ ꓔ ꓟ ꓟꓲ ꓥ ꓡꓳ꓿ ꓢꓲꓽ ꓫꓬ ꓢꓴ ꓗ-ꓡꓳ-ꓫꓵ ꓠꓬ 2006 ꓘꓳꓼ 10 ꓦ ꓕꓯ ꓢꓲ ꓒꓽ ꓠꓯꓸꓼ ꓗꓪ ꓬꓰ ꓟꓶ ꓡꓰˍ ꓟ ꓟꓲ ꓥ ꓡꓳ꓿ ꓬꓲ ꓧꓪꓽ ꓖꓳ ꓓꓱ ꓔꓯ ꓢꓲꓽ ꓫꓬ ꓢꓴ ꓢꓲꓽ ꓩ-ꓣꓯ-ꓢꓲ ꓮꓽ-ꓢꓲ-ꓢꓲ ꓡꓯꓼ ꓜꓳ ꓑ ꓕꓲ ꓗꓪ ꓔꓴ ꓠꓹ ꓟ ꓐꓱ ꓬꓲ ꓡꓰ ꓐꓯ ꓔ ꓟ ꓪꓴꓸ ꓠꓬꓲ ꓬꓲ ꓧꓪꓽ ꓖꓳ ꓓꓱ ꓡꓳꓹ ꓬꓰˍ ꓟ ꓙꓵꓹ ꓕꓯ ꓥ ꓟꓲ ꓖꓳ ꓗꓪ ꓔꓴ ꓗꓷ ꓟ ꓟꓲ ꓥ ꓡꓳ꓿ ꓖꓳ ꓗꓪ ꓠꓯ ꓘꓳ ꓣꓴ ꓢꓳ ꓠꓬ ꓬꓲ ꓧꓪꓽ ꓖꓳ ꓓꓱ ꓔꓯ ꓚꓬꓹ ꓠꓬꓲ ꓢꓲ ꓠꓬꓲ ꓟꓲ ꓠꓯ ꓢꓷꓸ ꓠꓲꓹ ꓙꓳ ꓢꓴ ꓐꓴ ꓡꓰ ꓮꓽ ꓟꓬꓹ ꓧꓪꓹ ꓚꓬꓹ ꓥ ꓟꓲ ꓬꓲ ꓧꓪꓽ ꓖꓳ ꓓꓱ ꓠꓬ ꓮꓸ ꓫꓵ ꓠꓬ ꓞꓲ ꓥ ꓟꓲ ꓟꓽ ꓗꓷ ꓟꓽ ꓛꓵꓽ ꓡꓰ ꓟꓽ ꓐꓬ ꓡꓰ ꓙꓳˍ ꓟ ꓪꓴꓸ ꓠꓬꓲ ꓘꓳ ꓣꓴ ꓢꓳ ꓠꓬ ꓬꓲ ꓔꓯ ꓢꓲꓽ ꓫꓬ ꓢꓴ ꓕꓲ ꓣꓳ ꓐꓰ ꓟꓲ ꓓꓳꓽ ꓖꓶ ꓒꓴꓽ ꓗꓹ ꓬꓰ ꓗꓷ ꓟ ꓟꓲ ꓥ ꓡꓳ꓿ ꓙꓲ-ꓢꓴ ꓞꓲ ꓤ ꓐꓴ ꓥ ꓟꓲ ꓬꓲ ꓧꓪꓽ ꓖꓳ ꓓꓱ ꓔꓯ ꓮꓽ ꓟꓬꓹ ꓛꓲ ꓡ ꓢꓲ ꓠꓬꓲ ꓒꓴꓽ ꓗꓹ ꓬꓰ ꓡꓳꓸ ꓠꓬꓲ ꓡ ꓟ ꓟꓲ ꓥ ꓡꓳ꓿ ꓖꓳ ꓟ ꓡꓰ ꓟꓽ ꓞꓲ ꓢꓲꓽ ꓫꓬ ꓢꓴ ꓗ-ꓡꓳ-ꓫꓵ ꓬꓲ ꓟꓲ ꓠꓯ ꓗꓪ ꓔꓬ ꓗꓷ ꓟ ꓙꓵꓹ ꓕꓯ ꓬꓲ ꓡꓰ ꓬꓰ ꓗꓷ ꓟ ꓙ ꓟ ꓟꓬꓽ ꓟꓬꓹ ꓫꓵꓽ ꓔꓯ ꓪꓴ-ꓢ ꓡꓰ ꓬꓲ ꓪꓽ ꓔꓯ ꓮ ꓡꓲ ꓐꓰ ꓢꓷꓸ ꓡꓰ ꓓꓴ ꓟꓸ ꓖꓶ ꓡ ꓟ ꓚꓱꓹ ꓔꓯ ꓥ ꓟꓲ ꓐꓯ ꓟꓸ ꓖꓶ ꓡ ꓟ ꓟꓲ ꓥ ꓡꓳ꓿ ꓢꓲꓽ ꓫꓬ ꓢꓴ ꓗꓸ ꓡꓳꓸ ꓫꓵꓽ ꓠꓬ ꓮꓽ ꓘꓶꓸ ꓛꓲ ꓓꓴ ꓙ ꓟꓶ ꓓꓴ ꓢꓲꓽ ꓫꓬ ꓢꓴ ꓞꓳ ꓡꓱꓸ ꓤ ꓕꓲ ꓣꓳˍ ꓟꓲ ꓥ ꓡꓳ꓿ ꓬꓲ ꓠꓬ ꓮ ꓟꓶ ꓟ ꓙꓵꓹ ꓗꓪ ꓞꓳ ꓡꓱꓸ ꓤ ꓐꓴˍ ꓡꓰ ꓐꓰ ꓐꓴ ꓞꓶꓽ ꓗꓪ ꓔ ꓢꓲ ꓠꓬꓲ ꓐꓲ ꓡꓴꓸ ꓛꓲ ꓠꓬꓲ ꓓꓱꓼ ꓔ ꓢꓴ ꓢꓲꓽ ꓫꓬ ꓢꓴ ꓕꓲ ꓣꓳˍ ꓟꓲ ꓥ ꓡꓳ꓿ ꓢꓲꓽ ꓫꓬ ꓢꓴ ꓗꓸ ꓡꓳꓸ ꓫꓵꓽ ꓠꓬ ꓣꓳ-ꓙ-ꓣꓲ ꓪꓽ ꓘꓴ ꓢꓲ ꓠꓬꓲ ꓢꓲꓽ ꓫꓬ ꓗꓳ ꓓꓱꓽ ꓔꓯ ꓮꓽ ꓘꓶꓸ ꓛꓲ ꓞꓳ ꓒꓴꓽ ꓢꓴ ꓪꓽ ꓘꓴ ꓢꓴ ꓙꓵꓻ ꓠꓲꓹ ꓮꓽ ꓟꓬꓹ ꓛꓲ ꓙꓳ ꓢꓴ ꓞꓳ ꓡꓱꓸ ꓤ ꓢꓲꓽ ꓫꓬ ꓢꓴ ꓕꓲ ꓣꓳˍ ꓟꓲ ꓥ ꓡꓳ꓿ ꓬꓲ ꓠꓬ ꓲ-ꓓ-ꓠꓯꓸ ꓔꓯ ꓙꓲˍ ꓟ ꓕꓲ ꓒꓳꓹ ꓗꓪ ꓣꓱꓽ ꓢꓲ ꓠꓬꓲ ꓟꓲ ꓠꓯ ꓗꓪ ꓔꓬ ꓟ ꓞꓳ ꓡꓱ ꓞꓳ ꓡꓯꓸ ꓐꓴ ꓔꓯ ꓢꓲ ꓒꓽ ꓬꓰ-ꓢꓴ ꓙꓲ-ꓢꓴ ꓬꓲ ꓧꓪꓽ ꓗꓳ ꓓꓱꓽ ꓥ ꓟ ꓢꓲꓽ ꓫꓬ ꓑꓸ ꓑꓸ ꓔꓯ ꓲ-ꓓ-ꓠꓯꓸ ꓗꓪ ꓐꓰ ꓡ ꓞꓳ ꓮꓽ ꓟꓬꓹ ꓢꓷꓸ ꓡꓰ ꓠꓹ ꓟ ꓐꓱ ꓬꓲꓻ ꓙ ꓗꓷ ꓢꓴ ꓢꓲꓽ ꓫꓬ ꓢꓴ ꓕꓲ ꓣꓳˍ ꓟꓲ ꓥ ꓡꓳ꓿ ꓬꓲ ꓠꓬ ꓞꓳ ꓡꓱ ꓞꓳ ꓡꓯꓸ ꓐꓴ ꓔꓯ ꓲ-ꓓ-ꓠꓯꓸ ꓗꓪ ꓐꓰ ꓪꓴ-ꓢ ꓟꓲ ꓓꓳꓽ ꓓꓳ ꓡ ꓠꓹ ꓟ ꓐꓱ ꓝꓮꓲ ꓙꓵꓻ ꓠꓲꓹ ꓮꓽ ꓟꓬꓹ ꓛꓲ ꓙꓳ ꓡ ꓠꓹ ꓟ ꓬꓲꓻ ꓙ ꓔꓳꓹ ꓙ ꓢꓴ ꓢꓲꓽ ꓫꓬ ꓢꓴ ꓕꓲ ꓣꓳˍ ꓟꓲ ꓥ ꓡꓳ꓿ ꓠ ꓡꓳ ꓘꓳ ꓖꓳ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ꓥꓪ ꓠꓲꓹ ꓟ ꓗꓪ ꓙꓳˍ ꓟ ꓠꓵ ꓟꓳꓻ ꓓꓴ ꓟꓲ ꓟꓲ ꓕꓯ ꓢꓲ ꓡꓯꓼ ꓟ ꓥꓳ꓿ ꓮ ꓡꓲꓳ ꓐꓯ ꓠꓬ ꓚꓴ ꓢꓲ ꓒ ꓬꓰ-ꓢꓴ ꓥꓪ ꓠꓵ ꓟꓳꓻ ꓓꓴ ꓥ ꓡꓳ꓿ ꓥꓪ ꓠꓲꓹ ꓟ ꓗꓪ ꓠꓵ ꓟꓳꓻ ꓓꓴ ꓙꓳ ꓶ ꓙꓳ ꓫꓵꓽ ꓙꓳˍ ꓟ ꓠꓵ ꓟꓳꓻ ꓓꓴ ꓥꓳ꓿ ꓚꓴ ꓢꓲ ꓒ ꓬꓰ-ꓢꓴ ꓥꓪ ꓔꓯ ꓠꓲꓹ ꓒ ꓕꓯ ꓥꓪ ꓠꓲꓹ ꓟ ꓗꓪ ꓡꓯꓼ ꓡ ꓡꓳ꓿ ꓥꓪ ꓠꓲꓹ ꓟ ꓗꓪ ꓟꓴꓽ ꓖꓪ ꓖꓪ ꓢꓯꓼ ꓠꓬꓲ ꓗꓪ ꓔꓲ ꓔꓯ ꓫꓱꓽ ꓗꓷ ꓔꓬ ꓡꓳ꓿ ꓥꓪ ꓟꓴꓽ ꓖꓪ ꓖꓪ ꓟꓽ ꓟ ꓒ ꓥ ꓟꓲ ꓢꓲ ꓒ ꓬꓰ-ꓢꓴ ꓠꓹ ꓠꓹ ꓢꓲ ꓒ ꓥꓪ ꓒ ꓕꓲ ꓗꓪ ꓔꓬ ꓠꓬꓲ ꓢꓲ ꓡꓬ ꓟ ꓟꓲ ꓥꓪ ꓙꓳ꓿ ꓥꓪ ꓠꓲꓹ ꓟ ꓗꓪ ꓠꓬꓲ ꓟꓳꓻ ꓓꓴ ꓙꓳ꓿ ꓮꓽ ꓙꓳ ꓫꓵꓽ ꓙꓳˍ ꓟ ꓠꓬꓲ ꓟꓳꓻ ꓓꓴ ꓥꓳ꓿ ꓙꓲ-ꓢꓴ ꓒ ꓬꓰ-ꓢꓴ ꓥꓪ ꓔꓯ ꓠꓲꓹ ꓒ ꓕꓯ ꓥꓪ ꓠꓲꓹ ꓟ ꓗꓪ ꓡꓯꓼ ꓡ ꓡꓳ꓿ ꓥꓪ ꓠꓲꓹ ꓟ ꓗꓪ ꓥꓳ ꓡꓳ ꓓꓴ ꓙꓳˍ ꓡꓳ꓿ ꓢꓲ ꓒ ꓔꓯ ꓔꓳ ꓟꓴ ꓖꓶˍ ꓥꓳ꓿ ꓮꓽ ꓤ ꓫꓱꓽ ꓤ ꓥꓪ ꓔꓯ ꓖꓶ ꓔ ꓠꓬꓲ ꓬꓰ-ꓢꓴ ꓔꓯ ꓠꓲꓹ ꓠꓵˍ ꓡꓳ꓿ ꓥꓪ ꓠꓲꓹ ꓟ ꓗꓪ ꓠꓬꓲ ꓟꓳꓻ ꓓꓴ ꓙꓳ꓿ ꓮꓽ ꓙꓳ ꓫꓵꓽ ꓙꓳˍ ꓟ ꓠꓬꓲ ꓟꓳꓻ ꓓꓴ ꓥꓳ꓿ ꓙꓲ-ꓢꓴ ꓒ ꓬꓰ-ꓢꓴ ꓥꓪ ꓔꓯ ꓠꓲꓹ ꓒ ꓕꓯ ꓥꓪ ꓠꓲꓹ ꓟ ꓗꓪ ꓡꓯꓼ ꓡ ꓡꓳ꓿ ꓕꓱ ꓕꓲ ꓑꓹ ꓗꓪ ꓠꓬ ꓢꓲ ꓢꓲ ꓡꓬ ꓗꓴ ꓢꓲ ꓟꓲ ꓡꓰ ꓐꓯ ꓟꓸ ꓖꓶ ꓩꓴ ꓡ ꓟ ꓢꓲ ꓫꓸ ꓕꓳ ꓶ ꓗꓪ ꓟ ꓟꓷꓽ ꓠꓷꓹ ꓝꓸ ꓢꓴ ꓐꓴ ꓚꓱꓹ ꓔꓯ ꓠ ꓠꓹ ꓓꓴ ꓬꓲ ꓡꓯ꓿ ꓮꓽ ꓛꓵ ꓔꓯ ꓧꓪ ꓧꓪ ꓢꓲ ꓫꓸ ꓕꓳ ꓶ ꓗꓪ ꓟ ꓟꓸ ꓟꓲ ꓚ ꓟꓲ ꓐꓴ ꓔꓯ ꓐꓯ ꓟꓴ ꓖꓶ ꓟ ꓚꓱꓹ ꓗꓪ ꓠꓬꓲꓸ ꓠꓬꓲ ꓗꓪ ꓠꓬ ꓢꓲ ꓫꓸ ꓕꓳ ꓶ ꓗꓪ ꓟ ꓬꓳꓹ ꓶ ꓟꓸ ꓟꓲ ꓔꓯ ꓐꓯ ꓟꓴ ꓖꓶ ꓩꓴ ꓡ ꓥꓳ꓿ ꓦꓲ-ꓐꓱ-ꓣꓴ 5 ꓗꓪ ꓐꓰ ꓬꓳꓹ ꓶ ꓐꓯ ꓟ ꓠꓬ ꓬꓳ-ꓯ 5 ꓢꓲ ꓠꓬꓲ ꓬꓲ ꓧꓳꓽ ꓧꓪ ꓠꓬ ꓪꓴ-ꓢ ꓥ ꓡꓳ ꓐꓯ ꓟ ꓬꓲ ꓟꓸ ꓟꓲ ꓥ ꓡꓳ꓿ ꓬꓳꓹ ꓶ ꓠꓬ ꓒꓱ-ꓕꓴ-ꓡꓶ ꓬꓲ ꓤ ꓥ ꓢꓲ ꓬꓲ ꓠꓬ ꓬꓴ-ꓔ ꓡ ꓞꓳ ꓥ ꓡꓳ ꓐꓰ ꓚꓬꓹ ꓪ ꓡꓳ꓿ ꓬꓲ ꓠꓬ ꓬꓲ ꓟꓬꓱ ꓗꓪ ꓐꓰ ꓕꓳ ꓶ ꓐꓳ ꓢꓴˍ ꓟꓲ ꓥ ꓡꓳ꓿ ꓬꓳꓹ ꓶ ꓕꓳ ꓶ ꓠꓬ 12 Minor Prophets ꓐꓯ ꓟ ꓟꓷꓽ ꓠꓷꓹ ꓝꓸ ꓒ ꓤ ꓤ 12 ꓣꓳ ꓡꓰ ꓟꓷꓽ ꓠꓷꓹ ꓝꓸ ꓔ ꓟ ꓕꓳ ꓶ 12 ꓑꓶ ꓗꓪ ꓟ ꓕꓲ ꓑꓶ ꓥ ꓡꓳ꓿ ꓬꓲ ꓡꓰ ꓟꓷꓽ ꓠꓷꓹ ꓝꓸ ꓔ ꓟ ꓠꓬ ꓬꓴ-ꓔ ꓐꓰ ꓙꓱ-ꓣꓴ-ꓢ-ꓡꓱ ꓐꓱ ꓶ ꓡꓰ ꓥ ꓡꓳ꓿ ꓝꓮꓲ ꓓꓵꓽ ꓙ ꓟꓶ ꓓꓴ ꓕꓲ ꓫꓵꓽ ꓠꓬ ꓬꓳꓹ ꓶ ꓬꓲ ꓟꓷꓽ ꓠꓷꓹ ꓝꓸ ꓘꓶꓽ ꓗꓪ ꓬꓲ-ꓢꓷ-ꓡꓰ ꓞꓳ ꓫꓱ ꓐꓴ ꓚꓴ ꓔꓯ ꓐꓳ ꓔ ꓟ ꓟꓽ ꓜꓳ꓿ ꓟꓷꓽ ꓠꓷꓹ ꓝꓸ ꓒ ꓬꓳꓹ ꓶ ꓠꓬ ꓬꓲ ꓕꓳ ꓶ ꓐꓳ ꓔ ꓟ ꓦꓬꓼ ꓠꓬꓲ ꓔꓯ ꓟꓲ ꓟꓽ ꓐꓳ ꓝꓲ ꓔ꓿ ꓖꓳ ꓡꓱ ꓥ ꓟꓲ ꓬꓳꓹ ꓶ ꓟꓷꓽ ꓠꓷꓹ ꓝꓸ ꓗꓷ ꓟ ꓦꓬꓼ ꓠꓬꓲ ꓠꓬ ꓬꓳ-ꓔ ꓪ ꓔꓲ ꓬꓳ-ꓢꓲ-ꓬ ꓦꓬꓼ ꓠꓬꓲ ꓟꓽ ꓞꓲ ꓡ ꓢꓰꓽ ꓟ 700 ꓘꓳꓼ ꓗ ꓡꓰ ꓗ ꓝꓲ ꓕꓯ ꓥ ꓡꓳ ꓐꓰ ꓐꓰ ꓐꓯ ꓓꓻ ꓡꓳ꓿ ꓬꓳꓹ ꓶ ꓕꓳ ꓶ ꓗꓪ ꓐꓰ ꓠꓬꓲꓽ ꓫꓵꓽ ꓔꓯ ꓖꓴ ꓟ ꓗꓷ ꓔꓬ ꓡꓳ꓿ ꓬꓲ ꓪꓴꓸ ꓕꓲ ꓫꓵꓽ ꓠꓬ ꓬꓲ ꓪꓴꓸ ꓕꓲ ꓫꓵꓽ ꓬꓳꓹ ꓶ ꓕꓳ ꓶ 1 ꓕꓱ ꓐꓰ 2 ꓕꓱ 17 ꓝꓲ ꓝꓲ ꓗꓪ ꓟꓵꓽ ꓗꓪ ꓟꓶꓽ ꓦ ꓟꓽ ꓡꓲ ꓬꓲ ꓙꓬ ꓟꓽ ꓙꓳ ꓗꓷ ꓡꓰ ꓟ ꓡꓰ ꓟꓽ ꓞꓲ ꓝꓸ ꓒꓴ ꓓꓽ ꓟ ꓓꓳ ꓡ ꓟ ꓫꓸ ꓘꓶꓻ ꓓꓴ ꓔꓯ ꓖꓴ ꓟꓳꓸ ꓗꓷ ꓔ ꓡꓳ꓿ ꓑ ꓫꓬꓼ ꓐꓴ ꓪꓴ-ꓢ ꓔꓯ ꓟꓳꓸ ꓓꓵꓽ ꓙ ꓒꓳꓹ ꓬꓲꓼ ꓡ ꓠꓹ ꓟ ꓐꓰ ꓟꓷꓽ ꓠꓷꓹ ꓝꓸ ꓒ ꓬꓳꓹ ꓶ ꓡꓰ ꓪꓴ-ꓢ ꓬꓲ ꓑ ꓫꓬꓼ ꓐꓴ ꓔꓯ ꓓꓰꓽ ꓔ ꓟ ꓔꓯ ꓟꓲ ꓐꓳ ꓔ ꓡꓳ꓿ ꓝꓮꓲ ꓠꓬꓲ ꓫꓵꓽ ꓕꓲ ꓫꓵꓽ ꓠꓬ ꓬꓲ ꓧꓳꓽ ꓧꓪ ꓦꓬꓼ ꓠꓬꓲ ꓓꓽ ꓟ ꓞꓲ ꓡ ꓢꓲ ꓬꓲ ꓔꓯ ꓔꓳꓹ ꓢꓴ ꓮꓽ ꓙꓵ ꓔꓯ ꓟꓸ ꓜꓽ ꓟ ꓐꓰ ꓬꓲ ꓟꓶꓽ ꓗꓪ ꓠꓬ ꓡꓳꓹ ꓬꓰ ꓗꓪ ꓠꓬ ꓪꓴ-ꓢ ꓡꓰ ꓞꓳ ꓫꓵꓽ ꓞꓳ ꓙꓰ ꓪꓴꓽ ꓪꓴꓽ ꓣꓳ ꓣꓳ ꓟꓳꓽ ꓟꓳꓽ ꓡꓯꓸ ꓡꓯꓸ ꓮꓽ ꓙꓵ ꓔꓯ ꓬꓲ ꓦ ꓖꓶ ꓩꓴ ꓡ ꓟ ꓔꓯ ꓐꓳ ꓞꓲ ꓔ ꓡꓳ꓿ ꓢꓲꓽ ꓫꓬ ꓟ ꓦ ꓧꓳꓽ ꓡꓴꓽ ꓖꓶ ꓟ ꓔꓯ ꓥꓳ ꓡꓳꓸ ꓟ ꓠꓬ ꓘꓶꓽ ꓫꓵꓽ ꓡꓱ ꓗꓪ ꓪꓴ-ꓢ ꓔꓯ ꓙꓵꓻ ꓢꓴ ꓐꓴ ꓗꓳ ꓡꓳ ꓗꓪ ꓮꓽ ꓘꓶꓸ ꓪꓽ ꓠꓬꓲ ꓡꓰ ꓗꓷ ꓟ ꓥ ꓡꓳ꓿ ꓢꓲꓽ ꓫꓬ ꓟ ꓦ ꓧꓳꓽ ꓡꓴꓽ ꓖꓶ ꓟ ꓔꓯ ꓬꓲ ꓓꓽ ꓟ ꓥꓳ ꓡꓳꓸ ꓗꓷ ꓟ ꓥ ꓡꓳ꓿ ꓘꓶꓽ ꓫꓵꓽ ꓫꓵꓽ ꓗꓪ ꓠꓬ ꓑꓯ-ꓔꓲ-ꓗꓳ ꓐꓯ ꓟ 50 ꓠꓬꓲ ꓑ ꓦꓬꓼ ꓠꓬꓲ ꓕꓯ ꓝꓲ ꓓꓴ ꓐꓴ ꓕꓯꓽ ꓢꓲ ꓗꓪ ꓢꓲꓽ ꓫꓬ ꓟ ꓦ ꓬꓯꓼ ꓡ ꓕꓯ ꓟꓷꓽ ꓠꓷꓹ ꓝꓸ ꓒ ꓬꓳꓹ ꓶ ꓬꓲ ꓐꓯ ꓘꓶ ꓠꓬ ꓐꓲ ꓡꓰ ꓟ ꓥ ꓡꓳ꓿ ꓕꓱ ꓟ ꓔꓯ ꓝꓲ ꓓꓴ ꓒꓲ-ꓕꓱ ꓡꓰ ꓝꓲ ꓓꓴ ꓕꓳ ꓶ 2 ꓕꓱ 17 ꓝꓲ ꓗꓪ ꓐꓰ 21 ꓝꓲ ꓗꓪ ꓢꓲꓽ ꓫꓬ ꓟ ꓦ ꓬꓯꓼ ꓡ ꓟ 50 ꓠꓬꓲ ꓑꓮꓲ ꓔꓯ ꓬꓲ ꓪꓴꓸ ꓟ ꓟꓶꓽ ꓦ ꓥ ꓠꓬ ꓙꓽ ꓞꓲ ꓬꓲ ꓪꓴꓸ ꓓꓵꓽ ꓡ ꓟ ꓶꓻ ꓤ ꓫꓱꓹ ꓤ ꓡꓲ ꓐꓰ ꓔꓯꓹ ꓔ ꓡꓳ꓿ ꓢꓲꓽ ꓫꓬ ꓟ ꓦ ꓠꓬ ꓡꓳꓹ ꓬꓰ ꓟ ꓟꓶꓽ ꓦ ꓟꓽ ꓥ ꓠꓬ ꓡꓱ ꓞꓲ ꓬꓲ ꓪꓴꓸ ꓟ ꓶꓻ ꓤ ꓫꓱꓹ ꓤ ꓐꓯ ꓟ ꓟꓬꓽ ꓠꓬꓲ ꓪꓴꓽ ꓟ ꓦꓬꓼ ꓠꓬꓲ ꓛꓲ ꓡ ꓕꓯ ꓢꓲ ꓒꓽ ꓬꓰ-ꓢꓴ ꓬꓲ ꓠꓬꓲꓽ ꓧꓪꓹ ꓕꓲ ꓧꓪꓹ ꓟꓽ ꓬꓯꓼ ꓡ ꓢꓰꓽ ꓕꓯ ꓟꓷꓽ ꓠꓷꓹ ꓝꓸ ꓘꓶꓽ ꓕꓱ ꓟ ꓮꓽ ꓙꓵ ꓠꓬ ꓐꓲ ꓡꓰ ꓟ ꓥ ꓡꓳ꓿ ꓕꓱ ꓟ ꓠꓬ ꓢꓲꓽ ꓫꓬ ꓕꓳ ꓶ ꓗꓪ ꓟ ꓬꓳꓹ ꓶ ꓐꓰ ꓬꓳꓹ ꓶ ꓕꓳ ꓶ ꓚ ꓟꓲ ꓥ ꓡꓳ꓿ ꓠꓽ ꓠꓹ ꓢꓰꓽ ꓗꓷ ꓔꓬ ꓢꓴ ꓮꓽ ꓙꓵ ꓔꓯ ꓘꓶꓽ ꓫꓸ ꓟꓳ ꓪ꓿ ꓮ ꓟꓶ ꓠꓬ ꓬꓲ ꓟꓶꓽ ꓕꓲ ꓚꓳ ꓥ ꓟ ꓟꓴꓽ ꓗꓪ ꓡꓯꓼ ꓫꓴ ꓦ ꓖꓶ ꓙꓵꓹ ꓞꓲ ꓡꓺꓳ꓿ ꓠꓽ ꓠꓹ ꓢꓰꓽ ꓗꓷ ꓔꓬ ꓟ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓕꓲ ꓚꓱ ꓦ ꓖꓶ ꓩꓴ ꓡ ꓥꓳ꓿ ꓠꓽ ꓡꓳꓸ ꓢꓰꓽ ꓖꓶ ꓚ ꓔꓬ ꓢꓴ ꓮꓽ ꓙꓵ ꓕꓯꓽ ꓢꓲ ꓗꓪ ꓪꓴ-ꓢ ꓡꓰ ꓶꓼ ꓥꓳ ꓙꓴ ꓖꓶ ꓝꓲ ꓮꓽ ꓙꓵ ꓢꓴ ꓧꓪ ꓧꓪ ꓔꓬ꓿ ꓟꓲ ꓠꓯ ꓝꓲ